ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓠꓬ ꓐꓵꓽ ꓟꓵ ꓠꓻ ꓫꓵꓽ 19 ꓡꓲ ꓢꓴ ꓥꓪ ꓙꓳ ꓠꓲ ꓐꓵꓽ ꓟꓵ ꓠꓻ ꓫꓵꓽ 19 ꓐꓯ ꓠ ꓔ ꓥꓳ꓿ ꓘꓳ-ꓪꓲ ꓐꓯˍ ꓟ 19 ꓕꓱ ꓟ ꓬꓲ ꓟ ꓢꓶꓽ ꓟ ꓮ ꓟꓬ ꓢꓶꓽ ꓓꓱꓼˍ ꓟ ꓔꓯ ꓟꓳꓸ ꓡꓳꓸ ꓠꓬꓲ ꓠꓲꓹ ꓫꓵˍ ꓡꓳ꓿ ꓕꓱ ꓗꓪ ꓘꓳ-ꓪꓲ 19 ꓠꓻ ꓫꓵꓽ ꓬꓲ ꓟ ꓢꓶꓽ ꓓꓱꓼ ꓡ ꓟ ꓠꓬ ꓮꓽ ꓡ ꓛꓳꓽ ꓢꓶꓽ ꓛꓲ ꓕꓱ ꓡꓱ ꓓꓱꓼˍ ꓐꓷ꓿ ꓖꓳ ꓡꓱ ꓠꓬꓲ ꓕꓲ ꓢꓶꓽ ꓗꓸ ꓠꓯꓸ ꓕꓲ ꓢꓶꓽ ꓕꓱ ꓟ ꓔꓯ ꓚꓲꓸ ꓚ ꓢꓲ ꓠꓲ ꓣꓳꓽ ꓡꓰ ꓧꓪꓸ ꓛꓲꓽ ꓙꓲꓽ ꓙꓳˍ ꓡ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓟ ꓓꓱꓼ ꓓꓳ ꓡ ꓟ ꓠꓬ ꓦꓲ ꓡꓲ ꓝꓲˍ ꓟ ꓬꓲ ꓢꓶꓽ ꓓꓱꓼ ꓓꓳ ꓡ꓿ ꓦꓲ ꓡꓲ ꓝꓲ ꓐꓯ ꓕꓯ ꓕꓲ ꓕꓶꓻ ꓕꓳ ꓐꓯ ꓠꓲ ꓗ ꓡ ꓕ ꓮ ꓐꓯ ꓠꓲ ꓗ ꓡ ꓟ ꓤ ꓠꓱ ꓔ ꓕꓽ ꓚꓬ ꓠꓬꓹ ꓢꓲ ꓠꓲ ꓙ ꓖꓴ ꓐꓽ ꓙꓳ ꓠꓲ ꓪꓯꓼ ꓐꓯ ꓡ ꓕꓽ ꓖꓳ ꓟ ꓦꓲ ꓡꓲ ꓢꓲ ꓠꓲ ꓶꓻ ꓟꓯꓼ ꓡꓰ ꓡꓱꓸ ꓩꓴ ꓡ ꓮꓸ ꓫꓵ ꓡꓰ ꓔꓶ ꓘꓶꓻ ꓡꓶꓽ ꓓꓴ ꓓꓴ ꓕꓲ ꓗꓷ ꓡꓰ ꓐꓷ꓿ ꓟ-ꓕꓲ 14 ꓕꓱ 30 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓴ ꓓꓻ ꓡꓳ꓿ 30 ꓝꓲꓸ ꓗꓪ ꓖꓳ ꓡꓱ ꓥ ꓟꓲ ꓟꓲꓽ ꓦꓲ ꓓꓽ ꓟ ꓙꓱꓽˍ ꓟ ꓔꓯ ꓟꓳꓻ ꓗꓷ ꓠꓬ ꓒꓲ-ꓕꓱ ꓠꓽ ꓙꓳ ꓡꓰ ꓠꓬꓲ ꓦꓵꓻ ꓓꓵꓽ ꓡꓰ ꓐꓰ ꓗꓹ ꓢꓲ ꓢꓲ ꓒꓽꓳ ꓥꓪ ꓔꓯ ꓚꓬꓴ ꓙ ꓡꓯ ꓐꓰ ꓐꓯ ꓓꓳ ꓡ ꓡꓳ꓿ ꓒꓲ-ꓕꓱ ꓔꓯ ꓠꓬ ꓕꓳ ꓥꓳꓽ ꓟꓲꓽ ꓦꓲ ꓙꓱꓽˍ ꓟ ꓡꓰ ꓧꓲꓸ ꓡꓰ ꓝꓴ꓿ ꓮ ꓡꓲꓳ ꓐꓯ ꓠꓬ ꓬꓰ-ꓢꓴ ꓔꓬ ꓗꓪ ꓙꓰ ꓔꓬ ꓟ ꓗꓪ ꓡꓲ ꓗꓪ ꓐꓰ ꓬꓲꓻ ꓙꓬ ꓕꓯꓽ ꓢꓲ ꓗꓪ ꓫꓱꓽ ꓡ ꓢꓲ ꓠꓲ ꓬꓰ-ꓢꓴ ꓔꓬ ꓟ ꓗꓪ ꓙꓰ ꓔꓬ ꓥ꓿ ꓢꓲ ꓒꓽꓳ ꓠꓴ ꓥ ꓠꓬ ꓥꓪ ꓔꓯ ꓖꓶ ꓬꓲꓻ ꓙꓬ ꓕꓯꓽ ꓢꓲ ꓙ ꓖꓴ ꓫꓱꓽ ꓠꓹ ꓟ ꓕꓴ ꓪꓽ ꓖꓶ ꓡꓯ ꓐꓯ ꓕꓯ ꓡꓯꓸ ꓟꓵ ꓐꓯ ꓕꓯ ꓠꓬ ꓒꓲ-ꓕꓱ ꓠꓬ ꓬꓲꓻ ꓙꓬ ꓕꓯꓽ ꓢꓲ ꓗꓪ ꓙꓰ ꓔꓬꓳ꓿ ꓙꓰ ꓔꓬ ꓟ ꓤ ꓟꓶ ꓠꓬꓲ ꓠꓯꓸꓼ ꓗꓪ ꓠꓬ ꓕꓳ ꓥꓳꓽ ꓟꓲꓽ ꓦꓲ ꓓꓽ ꓟ ꓙꓱꓼ ꓡ ꓟ ꓑꓶꓸ ꓓꓴ ꓬꓲꓻ ꓡꓯꓼ ꓟꓲ ꓔꓴ ꓡ ꓕꓯ ꓧꓲꓸ ꓡꓰꓳ꓿ ꓧꓲꓸ ꓡꓰ ꓟ ꓑꓶꓸ ꓓꓴ ꓬꓲꓻ ꓙꓬ ꓠꓯꓸꓼ ꓗꓪ ꓞꓰꓻ ꓓꓵꓽ ꓡꓰꓳ꓿ ꓖꓳ ꓕꓯ ꓢꓲ ꓒꓽ ꓬꓰ-ꓢꓴ ꓔꓯ ꓢꓲ ꓒꓽꓳ ꓚꓬꓴ ꓙ ꓡꓯ ꓟꓽ ꓓ ꓪ ꓐꓯ ꓓꓴ ꓟ ꓕꓱ ꓡꓱ ꓐꓯ ꓠ ꓗꓷ ꓡꓰ ꓐꓷ꓿ ꓔꓯ ꓥꓳꓽ ꓗꓪ ꓓꓵꓽ ꓙ ꓠꓬꓲ ꓕꓯ ꓑ ꓫꓬꓼ ꓵ 13 ꓕꓱ 33 ꓝꓲꓸ ꓠꓯꓸꓼ ꓗꓪ ꓡꓳꓸ ꓠꓬꓲ ꓠꓲꓽ ꓫꓵˍ ꓡꓳ꓿ ꓑ ꓫꓬꓼ ꓵ 13 ꓕꓱ 33 ꓝꓲꓸ ꓗꓪ 13 ꓕꓱ 33 ꓵ ꓠ ꓘꓶꓻ ꓞꓲꓼ ꓤ ꓡꓯꓹ ꓤ ꓪꓽ ꓪꓴꓽ ꓤ ꓐꓴ ꓔꓯˍ ꓟꓲ ꓥꓪ ꓠꓴꓽ ꓟꓳꓻ ꓗꓷꓳ꓿ ꓬꓲ ꓪꓽ ꓟꓲꓽ ꓕꓯ ꓗꓪ ꓥꓪ ꓠꓴꓽ ꓠꓽ ꓚꓬ ꓑꓴˍ ꓡꓰ ꓐꓰ ꓥꓳ꓿ ꓬꓲ ꓪꓽˍ ꓟꓲ ꓥꓪ ꓠꓴꓽ ꓔꓯ ꓖꓳ ꓡꓱ ꓔꓲ ꓚꓬꓹ ꓔ ꓐꓷˍ ꓥꓳ꓿ ꓕꓽ ꓠꓬꓲ ꓢꓴ ꓘꓶꓹ ꓠꓽ ꓟꓵꓽ ꓗꓪ 12 ꓣꓳ ꓝꓲ ꓩꓸ ꓕꓯ ꓘꓰꓸ ꓡꓰꓳ꓿ ꓢꓲꓹ ꓜꓲ ꓕꓲ ꓜꓲ ꓪꓴꓻ ꓔꓳꓸ ꓫꓵꓽ ꓞꓳ ꓤ ꓟ ꓟꓳꓻ ꓚꓳ ꓡ ꓕꓽ ꓝꓲꓹ ꓡꓰ ꓧꓰꓸ ꓡꓰ ꓢꓲ ꓠꓲ ꓮꓽ ꓠꓯꓼ ꓮ ꓡꓲ ꓒꓬꓱꓼ ꓡ ꓢꓰꓽ꓿ ꓘꓷ-ꓠ ꓟꓵꓽ ꓪꓴ-ꓢ ꓡꓰ ꓖꓶˍ ꓐꓯ ꓓꓴ ꓟ ꓠꓽ ꓮ ꓡꓲ ꓧꓪꓸ ꓓ ꓢꓰꓽ꓿ ꓛꓲ ꓪꓵꓽ ꓕꓲ ꓪꓵꓽ ꓡꓰ ꓠꓲ ꓦ ꓟ ꓪꓴꓻ ꓔꓳꓸ ꓫꓵꓽ ꓠꓽ ꓮ ꓡꓲ ꓡꓰ ꓬꓰ ꓟꓽ ꓠ꓿ ꓬꓳ-ꓠ ꓠꓲꓹ ꓪꓽ ꓟꓲꓽ ꓙꓬ ꓠꓲꓹ ꓐꓳ ꓡꓳ ꓡꓯ ꓚꓬ ꓑꓴ ꓪꓴꓻ ꓛꓲˍ ꓕꓲ ꓢꓱꓹ ꓢꓱꓹ ꓩꓴ ꓡꓰ ꓖ꓾ ꓕꓲ ꓞꓲꓼ ꓞꓲ ꓡꓳ ꓩꓴ ꓡꓰ ꓖ ꓐꓯ ꓠꓴ ꓟ ꓦꓲ ꓡꓲ ꓟ ꓑꓶꓸ ꓓꓴ ꓕꓲ ꓕꓶꓻ ꓐꓲ ꓗ ꓡ ꓔ꓿ ꓮ ꓡꓲ ꓗ ꓥ ꓐꓯ ꓓꓴ ꓮꓸ ꓫꓵ ꓥꓳ ꓡꓳꓸ ꓓꓴ ꓟꓽ ꓙꓳ꓿ ꓚꓬꓹ ꓟꓽ ꓠ ꓠꓹ ꓡꓰ ꓒꓲ-ꓕꓱ ꓬꓲ ꓡꓴꓽ ꓐꓱ ꓗꓪ ꓦꓵ ꓓꓵꓽ ꓡꓰ ꓟ ꓡꓰ ꓐꓰ ꓘꓳ-ꓪꓲ 19 ꓟ ꓥ ꓟꓲ ꓡ ꓞꓳ ꓔꓯ ꓕꓱ ꓡꓱ ꓗꓷ ꓡꓰ ꓝꓲ ꓫꓵꓽ ꓬꓲ ꓟꓸ ꓟꓲ ꓕꓱ ꓡꓱ ꓙꓳ ꓥ꓿ ꓮ ꓡꓲꓳ ꓐꓯ ꓠꓬ ꓕꓱ ꓫꓵꓽ ꓠꓬꓲ ꓫꓵꓽ ꓐꓯ ꓔ ꓮꓽ ꓙꓵ ꓡꓱꓸ ꓠꓬ ꓘꓳ-ꓪꓲ ꓑꓶꓸ ꓓꓴ ꓦꓲ ꓡꓲ ꓖꓳ ꓢꓲ ꓠꓲ ꓠꓴ ꓡꓰ ꓥꓪ ꓡꓰ ꓠꓲ ꓟꓽ ꓡꓵ ꓡꓳ꓿ ꓡꓵ ꓟꓽ ꓠ꓾ ꓡꓵ ꓠꓹ ꓟ ꓟꓲ ꓢꓯꓼ ꓟꓽ ꓙꓳ ꓡ꓿ ꓬꓲ ꓖꓳ ꓡꓱ ꓧꓲꓸ ꓡꓰ ꓟ ꓑꓶꓸ ꓓꓴ ꓮ ꓡꓲ ꓗꓹ ꓢ ꓡꓲ ꓥ ꓢꓴ ꓐꓯ ꓠꓲ ꓐꓯ ꓠꓲ ꓙꓳ ꓐꓳ ꓡꓳ ꓚꓬ ꓑꓴ ꓡꓰ ꓐꓰ ꓚꓬꓹ ꓟꓶ ꓡꓳ꓿ ꓣꓳ ꓚꓲ ꓛꓬ ꓔꓯ ꓠꓽ ꓠꓲ ꓪꓴ-ꓢ ꓔꓯ ꓟ ꓦ ꓡꓱ ꓟꓽ ꓐꓳ ꓡꓳ꓿ ꓪꓴ-ꓢ ꓬꓰ ꓙ ꓡ ꓥꓳ꓾ ꓪꓴ-ꓢ ꓪꓽ ꓠꓬ ꓥꓳ ꓐꓯ ꓟ ꓔꓯ ꓚꓬꓹ ꓟꓽ ꓠ ꓣꓳ ꓧꓲꓸ ꓡꓰ ꓟ ꓑꓶꓸ ꓓꓴ ꓝꓲ ꓡꓰ ꓕꓯ ꓙꓳ ꓟꓲ ꓘꓴ ꓕꓲ ꓢꓴ ꓞꓰ ꓢꓲ ꓓꓱꓽ ꓔꓷꓹ ꓙꓵꓽ ꓢꓴ ꓔꓷꓹ ꓙꓵꓽ ꓧꓲꓸ ꓡꓰ ꓐꓯ ꓕꓲ ꓫꓵꓽ ꓟ ꓠꓽ ꓠꓲ ꓢꓲ ꓟꓶ ꓓꓴꓽ ꓙ ꓖꓶ ꓖꓶ ꓙꓲꓽ ꓚꓳ ꓡꓳ ꓫꓵꓽ ꓥ꓿ ꓚꓬꓹ ꓟꓽ ꓠ ꓣꓳ ꓢꓯꓼ ꓕꓲ ꓕꓶꓻ ꓕꓲ ꓞꓲꓼ ꓞꓹ ꓗ ꓡ ꓔ ꓦꓲ ꓡꓰ ꓪ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓮꓸ ꓫꓵ ꓠꓻ ꓡꓰ ꓠꓻ ꓦꓲ ꓙꓲꓽ ꓟꓽ ꓙꓳ꓿ ꓠꓬꓲꓽ ꓕꓲ-ꓟꓳ-ꓕꓲ-ꓪꓴ ꓕꓳ ꓶ 1 ꓕꓱ 7 ꓝꓲꓹ ꓗꓪ ꓪꓴ-ꓢ ꓠꓬ ꓣꓳ ꓔꓯ ꓙꓳ ꓠꓲꓹ ꓖꓶ ꓔ ꓡꓳ ꓟꓽ ꓥ꓿ ꓪꓽ ꓠꓬꓲˍ ꓟ ꓐꓰ ꓠꓲꓹ ꓪꓴꓽˍ ꓟ ꓐꓰ ꓚꓲ ꓛꓬ ꓗꓳ ꓓꓱ ꓔꓯ ꓙꓵꓽ ꓐ ꓡ ꓟ ꓦ ꓖꓶ ꓔ ꓥ꓿ ꓖꓳ ꓠꓬꓲ ꓠꓻ ꓫꓵꓽ ꓐꓵꓽ ꓟꓵ ꓠꓻ ꓫꓵꓽ ꓮ ꓠꓬꓲ ꓠꓻ ꓡꓰ ꓠꓻ ꓮ ꓠꓬꓲ ꓧꓲꓸ ꓡꓰ ꓧꓲꓸ ꓪꓴ-ꓢ ꓤ ꓠꓱ ꓐꓴ ꓠꓬ ꓕꓶꓻ ꓕꓶꓻ ꓪꓴꓽ ꓪꓴꓽ ꓠꓬꓲ ꓠꓲꓹ ꓪꓴꓽ ꓪꓴꓽ ꓦ ꓡꓱ ꓐꓳ ꓐꓳ ꓡꓱꓸ ꓟꓽ ꓓ ꓓ ꓬꓲ ꓖꓳ ꓡꓱ ꓔꓬ ꓠ ꓔꓳꓸ ꓫꓵꓽ ꓥ꓿ ꓳꓸ ꓟ ꓠꓬ ꓪꓴ-ꓢ ꓠꓲꓹ ꓒꓴˍ ꓟ ꓪꓴ-ꓢ ꓤ ꓠꓱ ꓒꓬꓽ ꓡ꓿ ꓢꓴ ꓟꓽ ꓦ ꓡꓱ ꓢꓴ ꓮ ꓠꓬ ꓧꓲꓸ ꓔ ꓪ ꓡꓰ ꓟꓲ ꓟꓽ ꓦ ꓡꓱ ꓢꓴ ꓮ ꓠꓬ ꓙꓽ ꓫꓸ ꓔ ꓪ ꓡꓰ ꓣꓳ ꓖꓶ ꓗꓪ ꓙꓽ ꓫꓸ ꓔ ꓠꓬ ꓥꓳ ꓐꓯ ꓠꓬ ꓣꓳ ꓢꓲ ꓒꓽ ꓠꓬ ꓡꓰ ꓐꓯˍ ꓠꓴ ꓪꓽ ꓖꓶ ꓟꓳꓽ ꓟꓴ ꓝꓳꓸ ꓓꓴ ꓥ꓿ ꓮꓸ ꓟꓲꓹ ꓟ ꓐꓴ ꓞꓳ ꓟꓳꓽ ꓐꓴ ꓠꓲ ꓥ ꓬꓲ ꓤ ꓠꓱ ꓐꓴ ꓬꓲ ꓟ ꓟ ꓠꓲ ꓕꓲ ꓔꓯꓹ ꓮꓽ ꓖꓶ ꓠꓲ ꓙꓳ ꓫꓬꓹ ꓕꓽ ꓕꓲ ꓕꓶꓹ ꓕꓲ ꓕꓶꓹ ꓓꓶꓽ ꓠꓽ ꓔ꓿ ꓮꓸ ꓫꓵ ꓪꓴꓸ ꓠꓬꓲ ꓮꓽ ꓟ ꓕꓲ ꓗꓪ ꓔꓬ ꓖꓶ ꓠꓴ ꓮꓸ ꓫꓵ ꓮꓸ ꓫꓵ ꓔꓯ ꓙꓳˍ ꓥ ꓐꓯ ꓢꓲ ꓠꓲ ꓓꓶꓽ ꓡ ꓪꓴꓸ ꓫꓵꓽ ꓥꓳ꓿ ꓪꓴ-ꓢ ꓟꓲ ꓖꓳ ꓡꓱ ꓗꓷ ꓡ꓿ ꓪꓴ-ꓢ ꓥ ꓟꓲ ꓕꓱ ꓡꓱ ꓥꓳ꓿ ꓟꓴꓽ ꓗꓪ ꓟꓲ ꓠꓯ ꓚꓰꓼ ꓢꓴ ꓪꓴ-ꓢ ꓡꓰ ꓣꓳ ꓔꓯ ꓡꓳꓸ ꓔꓬ ꓢꓲ ꓠꓲ ꓢꓴ ꓡꓰ ꓦꓲꓸ ꓔꓬ ꓠꓬ ꓣꓳ ꓖꓶ ꓖꓳ ꓡꓱ ꓦꓲꓸ ꓔꓬ꓾ ꓢꓴ ꓡꓰ ꓠꓲꓹ ꓐꓽ ꓔꓬ ꓠꓬ ꓐꓳ ꓡꓳ ꓚꓬ ꓩꓴ ꓡꓰ ꓐꓰ ꓠꓲꓹ ꓐꓽ ꓔꓬ ꓠꓬ ꓣꓳ ꓖꓶ ꓡꓰ ꓠꓲꓹ ꓐꓽ ꓔꓬ ꓥꓳ ꓐꓯ ꓠꓬ ꓪꓴ-ꓢ ꓗꓹ ꓛꓲ ꓚꓱꓹ ꓟꓽ ꓙꓳ꓿ ꓪꓴ-ꓢ ꓠꓲꓹ ꓟ ꓫꓸ ꓓꓴ ꓥ ꓪ꓿ ꓥ ꓔꓲ ꓗꓪ ꓕꓲ ꓪꓴꓻ ꓕꓲ ꓟ ꓟ ꓕꓱ ꓗꓪ ꓦꓴ ꓠꓬꓹ ꓖꓶ ꓠꓲ ꓮꓸ ꓫꓵ ꓕꓲ ꓟ ꓗꓸ ꓡꓰ ꓪ ꓐꓯ ꓢꓲ ꓠꓲ ꓐꓯ ꓡ ꓓꓴ ꓕꓲ ꓕꓲ ꓥ ꓐꓯ ꓠꓴ ꓟ ꓬꓲ ꓪꓴꓸ ꓕꓲ ꓘꓶꓽ ꓠꓬ ꓕꓱ ꓟ ꓥꓳ꓿ ꓘꓳ-ꓪꓲ ꓬꓲ ꓢꓶꓽ ꓠꓬꓲꓽ ꓟ ꓕꓲ ꓟ ꓠꓬ ꓮꓸ ꓫꓵ ꓥ ꓐꓯ ꓕꓯ ꓠꓬ ꓙꓲ-ꓢꓴ ꓖꓳ ꓓꓱ ꓔꓯ ꓗꓷ ꓡꓰ ꓝꓸ ꓡꓳ꓿ ꓙꓲ-ꓢꓴ ꓖꓳ ꓓꓱ ꓕꓱ ꓟ ꓕꓱ ꓡꓱ ꓐꓰ ꓬꓲ ꓫꓴ ꓫꓴ ꓝꓸ ꓬꓲ ꓐꓶꓽ ꓐꓶꓽ ꓝꓸ ꓟ ꓘꓳ-ꓪꓲ ꓠꓻ ꓓꓴ ꓟ ꓠꓲ ꓐꓶꓽ ꓝꓸ ꓥ꓿ ꓮ ꓡꓲꓳ ꓐꓯ ꓠꓬ ꓝꓲ ꓓꓴ ꓕꓳ ꓶ 2 ꓕꓱ 42 ꓝꓲꓸ ꓗꓪ ꓡꓳꓸ ꓠꓬ ꓕꓯ ꓝꓲ ꓓꓴ 2 ꓕꓱ 42 ꓝꓲꓸ ꓗꓪ ꓠꓬ ꓮꓽ ꓠꓱ ꓗꓪ ꓟ ꓙꓵꓻ ꓠꓲꓹ ꓙꓳ ꓢꓴ ꓐꓴ ꓠꓬ ꓬꓲ ꓖꓳ ꓡꓱ ꓛꓳ ꓔꓬ ꓟ ꓥ ꓪ꓿ ꓝꓲ ꓓꓴ 2 ꓕꓱ 42 ꓝꓲꓸ ꓗꓪ ꓔꓯ ꓗꓪ ꓙꓳ ꓵ ꓠꓲ ꓬꓲ ꓪꓽ ꓠꓬ ꓝꓲ ꓓꓴ ꓐꓴ ꓟꓸ ꓖꓶˍ ꓟ ꓕꓲ ꓠꓲꓹ ꓕꓲ ꓪꓺꓼ ꓬꓰˍ ꓟ ꓑ ꓑ ꓦꓶˍ ꓟ ꓐꓰ ꓪꓽ ꓘꓴˍ ꓟ ꓗꓪ ꓬꓲ ꓑꓶꓸ ꓟꓽ ꓞꓷꓹ ꓞꓷ ꓕꓶꓻ ꓕꓶˍ ꓡꓰ ꓬꓰˍ ꓡꓳ꓿ ꓕꓲ ꓠꓲꓹ ꓕꓲ ꓪꓺꓼ ꓟ ꓠꓲꓹ ꓟ ꓔꓯ ꓫꓴꓻ ꓡꓰ ꓝꓲ ꓐꓶꓽ ꓡꓰ ꓝꓲ ꓘꓳ-ꓪꓲ ꓠꓻ ꓓꓴ ꓕꓱ ꓟ ꓠꓲ ꓐꓵꓽ ꓟꓵ ꓠꓻ ꓫꓵꓽ ꓕꓱ ꓟ ꓠꓲ ꓕꓲ ꓠꓲꓹ ꓕꓲ ꓪꓺꓼ ꓟ ꓔꓯ ꓙꓲ-ꓢꓴ ꓬꓰ-ꓢꓴ ꓬꓲ ꓖꓳ ꓓꓱ ꓔꓯ ꓕꓱ ꓡꓱ ꓐꓰ ꓗꓷ ꓶ ꓡꓰ ꓝꓲ ꓦ ꓡꓰ ꓝꓲ ꓙꓻ ꓡꓯꓽ ꓘꓳ ꓝꓲ ꓠꓲꓹ ꓟꓽ ꓫꓵ ꓕꓲ ꓟ ꓕꓲ ꓖ ꓕꓱ ꓡꓱ ꓐꓰ ꓢꓳ ꓡ ꓝꓲ ꓠꓲꓹ ꓫꓵ ꓙꓬ ꓒꓱ ꓕꓲ ꓒꓱ ꓟ ꓕꓲ ꓒꓱ ꓒꓱ ꓔꓬ ꓓꓴ ꓟ ꓟꓶꓽ ꓘꓴꓽ ꓟ ꓢꓲ ꓪꓴ ꓡ ꓕꓽ ꓠꓽ ꓠꓲ ꓠꓴ ꓥ ꓢꓳ ꓖꓰ ꓢꓲ ꓠꓲ ꓬꓲꓼ ꓐꓵ ꓡꓱ ꓐꓰ ꓐꓵ ꓡꓱ ꓕꓲ ꓟ ꓕꓲ ꓖ ꓗꓪ ꓙꓰˍ ꓟ ꓡꓰ ꓐꓰ ꓘꓳ-ꓪꓲ ꓠꓻ ꓓꓴ ꓐꓵꓽ ꓟꓵ ꓠꓻ ꓫꓵꓽ ꓕꓱ ꓟ ꓠꓲ ꓥ ꓟꓲ ꓪꓴ-ꓢ ꓤ ꓠꓱ ꓐꓴ ꓔꓯ ꓕꓲ ꓡꓲ ꓐꓰ ꓡꓳ ꓐꓶꓽ ꓐꓶꓽˍ ꓪ ꓡꓰ ꓐꓰ ꓐꓶꓽ ꓡ ꓝꓲˍ ꓥ꓿ ꓖꓳ ꓡꓱ ꓗꓹ ꓟ ꓑꓶꓸ ꓓꓴ ꓢꓯꓼ ꓐꓽ ꓡꓰ ꓚꓱꓹ ꓬꓲ ꓢꓶꓽ ꓠꓬ ꓢꓯꓼ ꓐꓽ ꓡꓰ ꓚꓱꓹ ꓦ ꓡꓱ ꓢꓴ ꓪꓴ-ꓢ ꓤ ꓠꓱ ꓐꓴ ꓕꓲ ꓪꓺꓼ ꓫꓵꓽ ꓫꓵꓽ ꓪꓴꓽ ꓪꓴꓽ ꓜꓲ ꓡꓯꓽ ꓘꓳˍ ꓟ ꓠꓬ ꓙꓲ-ꓢꓴ ꓖꓳ ꓓꓱ ꓐꓲ ꓜꓲꓼ ꓡꓰ ꓚꓱꓹ꓿ ꓖꓳ ꓡꓱ ꓥ ꓟꓲ ꓕꓱ ꓟ ꓐꓶꓽ ꓡ ꓢꓲ ꓠꓲ ꓟꓲ ꓓꓻ ꓟꓲ ꓟꓲ ꓘꓰꓸ ꓟꓲ ꓮ ꓗꓪ ꓕꓲ ꓘꓰꓸ ꓟ ꓮ ꓗꓪ ꓡꓱꓼ ꓓꓴ ꓡꓰ ꓚꓬꓹ ꓟꓽ ꓠ꓾ ꓮ ꓗꓪ ꓕꓲ ꓘꓰꓸ ꓟ ꓮ ꓗꓪ ꓚꓬꓼ ꓠꓬꓹ ꓡꓰ ꓚꓬꓹ ꓟꓽ ꓠ꓿ ꓗ ꓡꓰ ꓕꓯ ꓪꓴ-ꓢ ꓤ ꓠꓱ ꓐꓴ ꓠꓯꓸꓼ ꓗꓪ ꓢꓯꓼ ꓐꓽ ꓡꓰ ꓚꓱꓹ ꓬꓲ ꓢꓶꓽ ꓟ ꓕꓱ ꓡꓱ ꓓꓱꓼ ꓡꓺꓳ ꓫꓬꓹ ꓐꓷ꓿ ꓐꓳꓽ ꓟ ꓕꓱ ꓗꓪ ꓕꓲ ꓕꓷꓹ ꓐꓶ ꓡ ꓕꓽ ꓐꓳꓽ ꓓꓽ ꓟ ꓟ ꓞꓰꓻ ꓡ ꓕꓽ ꓠꓴ ꓡꓲ ꓠꓱ ꓦꓱꓽ ꓞꓯꓼ ꓡꓰꓳ ꓐꓯ ꓠꓲ ꓟꓽ ꓫꓵꓻ ꓐꓯ ꓡꓰ ꓠꓲ ꓮꓽ ꓟ ꓓ ꓗꓪ ꓮꓽ ꓟ ꓔꓬ ꓗꓪ ꓮꓽ ꓟ ꓡꓱꓻ ꓟꓽ ꓡꓱꓻ ꓗ ꓑꓳꓸ ꓡꓱ ꓐꓯ ꓜꓯꓼ ꓡꓳ ꓫꓬꓼ ꓠꓲ ꓗꓷ ꓬꓰ ꓪ ꓡꓰ ꓐꓰ ꓘꓳ-ꓪꓲ ꓠꓹ ꓓꓴ ꓟ ꓥ ꓟꓲ ꓕꓱ ꓡꓱ ꓗꓷ ꓡꓰ ꓝꓲ ꓠꓹ ꓪꓴꓽ ꓫꓬꓼ ꓐꓷ ꓥ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐ ꓡꓰ ꓬꓰ ꓠ ꓗꓹ ꓡ꓿ ꓪꓴ-ꓢ ꓤ ꓠꓱ ꓐꓴ ꓠꓬ ꓕꓱ ꓡꓱ ꓐꓶꓽ ꓡ ꓥ ꓟꓲ ꓕꓱ ꓡꓱ ꓗꓹ ꓥ ꓟꓲ ꓟꓲ ꓓꓻ ꓟꓲ ꓟꓲ ꓔꓬ ꓟꓲ ꓗꓴ ꓗꓪ ꓟꓲ ꓔꓬ ꓠ ꓗꓷ ꓡꓰ ꓥ ꓟꓲ ꓠꓬꓲ ꓗꓪ ꓬꓲ ꓥꓳ ꓖꓴ ꓟ ꓬꓲ ꓚ ꓖꓴ ꓟ ꓣꓳ ꓬꓲ ꓚꓰ ꓣꓳ ꓪꓴꓸ ꓓꓵ ꓬꓰ-ꓢꓴ ꓔꓯ ꓚ ꓞꓹ ꓟ ꓗꓪ ꓠꓬ ꓮ ꓕꓯ ꓥ ꓟꓲ ꓕꓶꓻ ꓕꓶꓻ ꓚ ꓞꓹ ꓠ ꓗꓹ ꓥ꓿ ꓟꓽ ꓥ ꓢꓲ ꓠꓲ ꓮ ꓗꓪ ꓐꓶꓽ ꓟ ꓖꓳ ꓗꓪ ꓗꓷ ꓗꓷ ꓓꓳꓽ ꓓꓻ ꓢꓲ ꓠꓲ ꓗ ꓡ ꓕꓽ ꓠꓽ ꓠꓲ ꓔꓯ ꓥꓳꓽ ꓕꓲ ꓟ ꓐꓯ ꓕꓽ ꓠꓽ ꓠꓲ ꓘꓳ-ꓪꓲ ꓕꓱ ꓟ ꓠꓲ ꓠꓽ ꓠꓲ ꓗꓴꓸ ꓓꓵꓽ ꓔꓯ ꓗꓷ ꓡꓰ ꓝꓲ ꓐꓶꓽ ꓡꓰ ꓝꓲ ꓟꓽ ꓡꓱꓸ ꓕꓲ ꓗꓷ ꓕꓽ ꓠꓽ ꓠꓲ ꓦ ꓗꓪ ꓢꓯꓼ ꓟꓽ ꓙꓳ ꓡꓳ꓿ ꓞꓳ ꓤ ꓥ ꓟꓲ ꓟꓽ ꓡꓱꓸ ꓕꓲ ꓛꓱꓽ ꓓꓰꓽ ꓔ ꓗꓹ ꓠꓬꓲ ꓕꓽ ꓠꓽ ꓠꓲ ꓞꓹ ꓟꓵꓽ ꓗꓪ ꓢꓲ ꓠꓲꓹ ꓠꓬꓲ ꓠꓽ ꓟꓽ ꓥ꓿ ꓙꓬ ꓟꓵꓽ ꓗꓪ ꓠꓽ ꓗꓷ ꓡ ꓕꓽ ꓠꓽ ꓙꓬ ꓠꓲ ꓙꓬ ꓕꓽ ꓠꓽ ꓕꓲ ꓛꓱꓽ ꓗꓪ ꓗꓷ ꓗꓹ ꓠꓬꓲ ꓟ ꓕꓲ ꓠꓬꓲ ꓧꓪꓸ ꓛꓲ ꓡ ꓕꓽ ꓠꓽ ꓛꓲ ꓧꓲꓸ ꓧꓬ ꓟ ꓢꓲꓽ ꓟ ꓪꓴꓸ ꓗꓪ ꓟꓽ ꓚꓳ ꓶ ꓢꓲ ꓛꓲ ꓧꓲꓸ ꓧꓬ ꓟ ꓙꓵ ꓙꓳ ꓮꓸ ꓓꓲꓽ ꓫꓸ ꓙꓵ ꓥ꓿ ꓠꓬꓲꓸ ꓟꓲ ꓘꓳ-ꓪꓲ ꓕꓱ ꓟ ꓠꓲ ꓥ ꓟꓲ ꓟꓽ ꓡꓱꓸ ꓕꓲ ꓖ ꓓꓰ ꓓꓳꓽ ꓓꓳꓽ ꓝꓲ ꓡ ꓝꓲ ꓕꓲ ꓖ ꓓꓰ ꓕꓲ ꓡꓱꓼ ꓓꓳꓽ ꓝꓲ ꓡ ꓕꓯ ꓡꓱꓸ ꓟꓽ ꓠ ꓡꓱꓸ ꓟꓽ ꓠ ꓕꓯ ꓛꓲ ꓙꓴꓽ ꓡꓯꓼ ꓙꓴꓽ ꓗꓪ ꓢꓲꓽ ꓖꓰ ꓚꓱꓽ ꓟ ꓙꓵꓽ ꓞꓲꓹ ꓢꓲ ꓠꓲ ꓔꓷꓹ ꓟꓽ ꓠ ꓦ ꓙ ꓖꓴ ꓗꓪ ꓟꓲ ꓫꓱꓽ ꓟꓽ ꓠ ꓡꓱꓸ ꓟꓽ ꓠ ꓢꓯꓼ ꓐꓽ ꓡꓰ ꓚꓱꓹ ꓬꓲ ꓟꓽ ꓢꓶꓽ ꓟ ꓢ-ꓓꓯ ꓗꓪ ꓐꓰ ꓕꓱ ꓡꓱ ꓓꓱꓼ ꓡ ꓝꓲ ꓫꓬꓹ ꓐꓷ꓿ ꓖꓳ ꓡꓱ ꓥ ꓟ ꓑꓶꓸ ꓓꓴ ꓪꓴ-ꓢ ꓠꓯꓸꓼ ꓗꓪ ꓪꓴ-ꓢ ꓤ ꓠꓱ ꓐꓴ ꓠꓬ ꓮꓸ ꓫꓵ ꓔ ꓥ ꓟꓲ ꓕꓲ ꓖ ꓕꓲ ꓟ ꓔꓬ ꓠ ꓗꓹ ꓥ ꓟꓲ ꓣꓳ ꓥꓳ ꓖꓳ ꓟ ꓗꓪ ꓠꓬꓲꓸ ꓗꓪ ꓪꓴ-ꓢ ꓔꓯ ꓠꓬ ꓮ ꓕꓯ ꓟꓲ ꓪꓽ ꓘꓴˍ ꓟ ꓐꓰ ꓙꓻ ꓡꓯꓽ ꓘꓳˍ ꓟ ꓗꓪ ꓕꓶꓻ ꓕꓶꓻ ꓬꓰ ꓕꓽ ꓗꓷꓹ ꓶ ꓡꓰ ꓝꓲ ꓮ ꓡꓲ ꓥ ꓟꓲ ꓕꓲ ꓠꓲꓹ ꓕꓲ ꓪꓺꓼ ꓧꓪꓽ ꓖꓳ ꓓꓱ ꓬꓲ ꓑꓰꓽ ꓟ ꓟꓽ ꓜꓽ ꓧꓪꓽ ꓖꓶ ꓦ ꓚꓱꓹ ꓗꓪ ꓠꓽ ꓠꓲ ꓟꓸ ꓟꓲ ꓠ ꓠꓹ ꓟ ꓗꓪ ꓮ ꓕꓯ ꓥ ꓟꓲ ꓕꓶꓻ ꓕꓶꓻ ꓬꓰ ꓪꓽ ꓘꓴ ꓙˍ ꓟ ꓗꓪ ꓕꓶꓻ ꓕꓶꓻ ꓬꓰ ꓡꓯ ꓐꓯ ꓠꓴ ꓟ ꓠꓬꓲꓽ ꓟ ꓕꓲ ꓟ ꓠꓬ ꓕꓲ ꓗꓪ ꓥ꓿ ꓘꓳ-ꓪꓲ ꓬꓲ ꓢꓶꓽ ꓓꓱꓼ ꓡ ꓟ ꓢ ꓢꓶꓽ ꓕꓲ ꓢꓶꓽ ꓓꓱꓼ ꓡ ꓟ ꓠꓬ ꓮꓸ ꓫꓵ ꓥ ꓐꓯ ꓕꓯ ꓠꓬ ꓜ ꓙꓬ ꓓꓰꓽ ꓜꓽ ꓝꓲ ꓜ ꓙꓬ ꓜꓽ ꓢꓴˍ ꓐꓰ ꓜ ꓞꓹ ꓜꓽ ꓢꓴ ꓠꓬ ꓟꓽ ꓫꓱꓸ ꓡꓯꓽ ꓘꓳ꓿ ꓜ ꓞꓹ ꓜꓽ ꓢꓴ ꓠꓬ ꓢꓯꓼ ꓙꓳ ꓮꓸ ꓫꓵ ꓥ ꓟꓲ ꓢꓳ ꓢꓳ ꓗꓴꓸ ꓓꓵꓽ ꓥ ꓟꓲ ꓢꓯꓼ ꓙꓳ ꓙꓳ ꓔ ꓥꓳ꓿ ꓖꓳ ꓡꓱ ꓥ ꓟꓲ ꓠꓬꓲꓽ ꓢ ꓦꓬꓼ ꓚ ꓦ ꓓꓴ ꓟ ꓢꓲ ꓠꓲ ꓪꓴꓸ ꓟ ꓓꓰꓽ ꓖꓳ ꓗꓹ ꓠꓬ ꓛꓳ ꓪꓴꓸ ꓟ ꓖꓳ ꓥꓳ ꓐꓯ ꓠꓬ ꓦꓲ ꓟ ꓟꓲꓽ ꓦꓲ ꓓꓵꓽ ꓠ ꓓꓵꓽ꓾ ꓟꓲꓽ ꓦꓲ ꓠ ꓠ ꓠ꓾ ꓦꓲ ꓟ ꓳꓸ ꓠ ꓳꓸ꓾ ꓳꓸ ꓠ ꓳꓸ ꓠ ꓳꓸ ꓕꓱ ꓡꓱ ꓗ ꓡꓳ ꓫꓬꓹ ꓐꓷˍ꓿ ꓕꓱ ꓡꓱ ꓗ ꓡ ꓕꓽ ꓦ ꓗꓪ ꓠꓬ ꓪꓴ-ꓢ ꓐꓯ ꓘꓶꓽ ꓟ ꓬꓲ ꓞꓹ ꓟ ꓜꓽ ꓟꓽ ꓪ꓿ ꓬꓲ ꓙꓰ ꓟ ꓬꓲ ꓙꓰ ꓟ ꓜꓽ ꓠ ꓗꓷ ꓡꓰ ꓪ꓿ ꓬꓲ ꓙꓰ ꓐꓯˍ ꓟ ꓥꓳ ꓐꓯ ꓠꓬ ꓒꓬꓱꓽ ꓔꓳꓹ ꓟꓬ ꓔꓳꓹ ꓫꓸ ꓕꓱ ꓡꓯꓽ ꓘꓳˍ ꓟ ꓠꓬ ꓬꓲ ꓞꓹ ꓥ ꓫꓵ꓿ ꓖꓳ ꓡꓱ ꓥ ꓟꓲ ꓬꓲ ꓙꓰ ꓐꓯˍ ꓥꓳ ꓐꓯ ꓠꓬ ꓮꓽ ꓟꓲ ꓫꓵꓻ ꓟꓲ ꓚ ꓦ ꓓꓳ ꓕꓶ ꓖꓳ ꓕꓯꓽ ꓕꓶ ꓳꓸ ꓟ ꓠꓬ ꓬꓲ ꓙꓰˍ ꓡꓰ ꓐꓰ ꓔꓲ ꓔ ꓬꓲ ꓜꓲꓹ ꓑꓲꓽ ꓟ ꓞꓹ ꓞꓹ ꓒꓴꓽ ꓒꓴꓽ ꓠꓲꓹ ꓟ ꓟꓽ ꓔ꓿ ꓟꓽ ꓔ ꓡ ꓕꓽ ꓠꓽ ꓠꓲ ꓦ ꓗꓪ ꓠꓽ ꓠꓲ ꓦꓲ ꓟ ꓳꓸ ꓡ ꓗꓴ꓾ ꓦꓲ ꓟ ꓖꓼ ꓡ ꓗꓴ꓾ ꓦꓲ ꓟ ꓧꓳꓹ ꓡ ꓗꓴ ꓕꓱ ꓡꓱ ꓫꓵꓽˍ ꓟꓲ ꓔꓳꓹ ꓜꓳꓽ ꓡ ꓠ ꓔ ꓐꓷ꓿ ꓖꓳ ꓡꓱ ꓥ ꓟ ꓑꓶꓸ ꓓꓴ 1 ꓘꓳ-ꓡꓱ-ꓕꓴ 16 ꓕꓱ 7 ꓝꓲꓸ ꓗꓪ꓾ 1 ꓘꓳ-ꓡꓱ-ꓕꓴ 16 ꓕꓱ 7 ꓝꓲꓸ ꓗꓪ ꓕꓱ ꓡꓱ ꓐꓳ ꓔ ꓡꓳ꓿ ꓥꓪ ꓡ ꓕꓯ ꓠꓴ ꓪꓽ ꓔꓯ ꓗꓴꓸ ꓙ ꓙꓰˍ ꓟ ꓡꓰ ꓗꓷ ꓡꓰ ꓝꓲ ꓠꓲꓹ ꓟꓽ ꓫꓵ꓿ ꓠꓴ ꓪꓽˍ ꓐꓰ ꓬꓲ ꓜꓲ ꓙ ꓡꓯꓽ ꓘꓳ ꓟꓶ ꓠꓹ ꓟ ꓕꓲ ꓑꓸ ꓤ ꓡꓰ ꓟꓽ ꓥ ꓥ꓿ ꓢꓲ ꓒꓽ ꓠꓲꓹ ꓡꓶꓽ ꓥ ꓠꓬ ꓕꓲ ꓝꓲꓸ ꓤ ꓔꓬ ꓠꓹ ꓟ ꓥꓳ ꓡꓳꓸ ꓔꓬ ꓡꓳ꓿ ꓒꓳ-ꓡꓳ ꓡꓰ ꓘꓳ-ꓡꓱ-ꓕꓴ ꓢꓴ ꓔꓯ ꓐꓯ ꓖꓶˍ ꓟ ꓠꓬ ꓥꓪ ꓕꓲ ꓶ ꓜꓽ ꓚꓳˍ ꓓꓰ ꓕꓳ ꓶ ꓡꓯꓼ ꓫꓴꓹ ꓠꓲ ꓕꓱ ꓡꓱ ꓢꓯꓼ ꓖꓶˍ ꓟ ꓓꓰꓽ ꓟꓽ ꓥ꓿ ꓥꓪ ꓗꓪ ꓡꓻ ꓕꓽ ꓠꓽ ꓠꓲ ꓠꓴ ꓪꓽˍ ꓐꓰ ꓕꓲ ꓝꓲꓸ ꓔꓬ ꓢꓲ ꓠꓲ ꓦ ꓗꓪ ꓟ ꓜꓻ ꓞꓹ ꓓꓰꓽ ꓖꓶ ꓜꓽ ꓠꓹ ꓟ ꓥꓪ ꓕꓱ ꓡꓱ ꓓꓵꓽ ꓙ ꓥ ꓐꓰ ꓒꓳ-ꓡꓳ ꓕꓱ ꓡꓱ ꓐꓯˍ ꓐꓷ꓿ ꓖꓳ ꓠꓬꓲ ꓒꓬꓱꓽ ꓔꓳꓹ ꓟꓬ ꓔꓳꓹ ꓢꓯꓼ ꓖꓶ ꓡꓯꓽ ꓘꓳˍ ꓟ ꓠꓬ ꓪꓻ ꓜꓲ ꓕꓳ ꓕꓲ ꓡꓰ ꓟꓽ ꓙꓽ ꓜꓲˍ ꓟꓲ ꓠ ꓠꓬꓲ ꓠ ꓬꓲ ꓙꓰ ꓛꓬ ꓓꓴ ꓟ ꓠꓬ ꓪꓴꓸ ꓟ ꓠꓽ ꓠꓲ ꓬꓲ ꓙꓬ ꓔꓲ ꓗꓽ ꓬꓰ ꓥ꓿ ꓖꓳ ꓡꓱ ꓥ ꓟ ꓑꓶꓸ ꓓꓴ ꓬꓲ ꓙꓬ ꓜꓽ ꓢꓴˍ ꓐꓰ ꓬꓲ ꓞꓽ ꓜꓽ ꓢꓴ ꓠꓬ ꓢꓯꓼ ꓪꓽ ꓙꓳˍ ꓟ ꓐꓰ ꓗꓳꓸ ꓓꓵ ꓙꓲˍ ꓟ ꓠꓬ ꓟꓽ ꓫꓱꓸ ꓡꓯꓽ ꓘꓳˍ꓿ ꓖꓳ ꓡꓱ ꓠꓬꓲ ꓠꓬꓲꓸ ꓟꓲ ꓐꓵꓽ ꓟꓵ ꓠꓻ ꓫꓵꓽ ꓞꓲ ꓗꓴꓸ ꓟ ꓠꓲ ꓬꓲ ꓢꓶꓽ ꓓꓱꓼ ꓡ ꓟ ꓠꓽ ꓠꓲ ꓜꓽ ꓙꓬ ꓡꓰ ꓜꓽ ꓝꓲ꓾ ꓜꓽ ꓙꓬ ꓡꓰ ꓜꓽ ꓝꓲ꓾ ꓪꓴ-ꓢ ꓤ ꓠꓱ ꓓꓰꓽ ꓜꓴ ꓟ ꓔꓯ ꓬꓲ ꓦꓲ ꓟ ꓟ ꓡꓳꓸ ꓡꓳꓸ ꓐꓯ ꓠꓲ ꓐꓲ ꓡꓴˍ ꓡꓰ ꓗꓷ ꓝꓲ ꓟꓴꓽ ꓗꓪ ꓙ ꓖꓴ ꓖꓰ ꓟꓽ ꓘꓴ ꓝꓲ ꓕꓱ ꓡꓱ ꓫꓵꓽ ꓟꓸ ꓟꓲ ꓟ ꓕꓱ ꓡꓱ ꓓꓳꓸ ꓫꓬꓹ ꓐꓷˍ꓿ ꓕꓱ ꓡꓱ ꓗꓹ ꓟ ꓑꓶꓸ ꓓꓴ ꓮ ꓡꓲ ꓥ ꓡꓰ ꓥ ꓪꓴ-ꓢ ꓐꓯ ꓘꓶ ꓕꓱ ꓟ ꓔꓯ ꓠꓬ ꓣꓳ ꓠꓬ ꓬꓲ ꓙꓬ ꓐꓰ ꓟꓽ ꓗꓷ ꓡꓰ ꓠꓹ ꓟ ꓪꓽ ꓘꓴ ꓢꓲ ꓠꓲ ꓮ ꓡꓲ ꓗꓪ ꓠ ꓠꓹ ꓥ ꓟꓲ ꓪꓴ-ꓢ ꓕꓳ ꓶ ꓔꓯ ꓔꓲ ꓢꓲ ꓢꓲ ꓡꓰ ꓠꓲꓹ ꓟ ꓓꓵꓽ ꓓꓵꓽ ꓠꓬꓲ ꓧꓪꓸ ꓛꓲ ꓛꓲ ꓬꓰ ꓡꓯ ꓦ ꓦ ꓟꓳꓽ ꓟꓳꓽ ꓐꓯꓼ ꓐꓯꓼ ꓟꓳ ꓕꓽ ꓗꓷ ꓡꓰ ꓝꓲ ꓐꓰ ꓢꓯꓼ ꓖꓶ ꓠꓲꓹ ꓫꓵˍ ꓥ꓿ ꓥ ꓪ ꓖꓳ ꓟ ꓡꓰ ꓟꓽ ꓞꓲ ꓡꓲꓸ ꓟ ꓕꓲ ꓟ꓾ ꓘꓳ-ꓪꓲ ꓬꓲ ꓟ ꓢꓶꓽ ꓡꓲꓸ ꓟ ꓕꓲ ꓟ ꓠꓬ ꓮꓸ ꓫꓵ ꓒꓬꓱꓼ ꓡ ꓥ ꓐꓯ ꓕꓽ ꓠꓽ ꓠꓲ ꓟꓽ-ꓔꓲ-ꓢꓲ ꓗꓷ ꓡꓰ ꓝꓲ꓿ ꓟꓽ-ꓔꓲ-ꓢꓲ ꓮꓸ ꓫꓵ ꓪꓴꓸ ꓠꓬ ꓟꓽ-ꓔꓲ-ꓢꓲ ꓮꓸ ꓫꓵ ꓞꓳ ꓤ ꓟ ꓔꓯ ꓡꓰ ꓚꓬꓹ ꓟꓽ ꓟꓶ ꓔ ꓟꓷꓽ ꓠꓷꓹ ꓝꓴꓸ ꓕꓽ ꓠꓽ ꓣꓳ ꓢꓷꓸ ꓢꓴ ꓟ ꓔꓯ ꓡꓰ ꓠꓲ ꓮ ꓡꓲ ꓡꓰ ꓠꓲ ꓟꓽ ꓢꓷꓸ ꓔ ꓟ ꓡꓰ ꓐꓰ ꓬꓲ ꓒꓬꓱꓽ ꓑꓶꓸ ꓡꓰ ꓖꓴ ꓘꓳ-ꓪꓲ ꓞꓲ ꓗꓴꓸ ꓟ ꓠꓲ ꓬꓲ ꓒꓬꓱꓽ ꓑꓶꓸ ꓡꓰ ꓝꓲ ꓐꓷ꓿ ꓖꓳ ꓡꓱ ꓠꓬꓲ ꓮꓸ ꓚꓱꓹ ꓔꓱꓹ ꓔꓱꓹ ꓙꓰ ꓟꓽ ꓠ ꓕꓱ ꓡꓱ ꓗꓷ ꓡꓰ ꓝꓲ ꓥ ꓐꓰ ꓢꓯꓼ ꓖꓶ ꓠꓲꓹ ꓫꓵ ꓥ꓿ ꓮꓸ ꓫꓵ ꓪꓴꓸ ꓠꓬꓲ ꓬꓲ ꓚꓰꓹ ꓪꓴꓸ 27 ꓕꓱ 20 ꓝꓲꓸ 25 ꓝꓲꓸ ꓗꓪ ꓡꓳꓸ ꓠꓬ ꓕꓯ ꓬꓲ-ꓢ ꓠꓬ ꓟꓽ ꓔꓲ ꓢꓲꓽ ꓡꓰꓳ꓿ ꓮ-ꓐ-ꓡ-ꓦ ꓬꓲ ꓤ ꓬꓲ-ꓢ ꓠꓬ ꓟꓽ ꓔꓲ ꓢꓲꓽ ꓡꓰ ꓟ ꓑꓶꓸ ꓓꓴ ꓶꓼ ꓥꓳꓽ ꓙꓱꓽ ꓖꓶ ꓠꓹ ꓟꓽ ꓔ ꓢꓴ ꓟ ꓔꓯ ꓮꓸ ꓓꓶꓸ ꓟ ꓔꓯ ꓢꓲ ꓠꓲ ꓶꓼ ꓥꓳꓽ ꓟ ꓙꓱꓽ ꓩꓴ ꓗꓹ ꓪ꓿ ꓬꓲ ꓤ ꓬꓲ ꓮꓽ ꓘꓶꓸ ꓠꓲꓹ ꓠꓵ ꓢꓴ ꓟ ꓬꓲ ꓢꓳꓽ ꓟ ꓔꓯ ꓠꓽ ꓟꓽ ꓙꓱꓽ ꓪ ꓡꓰ ꓪ꓿ ꓬꓲ ꓟꓵ ꓫꓷꓹ ꓠꓬ ꓐꓲ ꓡꓰ ꓡꓰ ꓬꓲ ꓐꓵ ꓞꓶꓽ ꓠꓵ ꓬꓲ ꓐꓵ ꓞꓶꓽ ꓟ ꓔꓯ ꓖꓪꓽ ꓔꓬ ꓬꓰ ꓠꓲ ꓬꓰ-ꓢꓴ ꓐꓵ ꓔꓲ ꓞꓲꓽ ꓠꓵ ꓗꓹ ꓖꓰ ꓠꓬ ꓢꓶꓽ ꓠꓬ ꓢꓶꓽ ꓠꓬ ꓟꓽ ꓟꓳ ꓗꓷ ꓡꓰ ꓕꓽ ꓔꓱꓹ ꓔꓱꓹ ꓟꓲꓽ ꓟ ꓬꓲ ꓟꓽ ꓠ ꓗꓷ ꓡꓰ ꓐꓷ꓿ ꓖꓳ ꓟ ꓡꓰ ꓐꓰ ꓘꓳ-ꓪꓲ ꓕꓱ ꓟ ꓠꓲ ꓥ ꓟꓲ ꓟꓽ ꓔꓲ ꓢꓲꓽ ꓡꓰ ꓝꓲ ꓞꓳ ꓤ ꓔꓯ ꓪꓴ-ꓢ ꓤ ꓠꓱ ꓐꓴ ꓔꓯ ꓔꓱꓹ ꓔꓱꓹ ꓙꓰ ꓟꓽ ꓠ ꓝꓲ ꓮꓸ ꓫꓵ ꓪꓴꓸ ꓠꓬꓲ ꓗꓸ ꓗꓸ ꓘꓳꓽ ꓘꓳꓽ ꓟ ꓟꓲꓽ ꓟ ꓬꓰ ꓟꓽ ꓠ ꓚꓬ ꓢꓲ ꓚꓬ ꓠꓲ ꓜꓽ ꓢꓲ ꓜꓽ ꓟꓴ ꓠꓲ ꓔ ꓕꓽ ꓠꓽ ꓠꓲ ꓗꓷ ꓶ ꓡꓰ ꓟ ꓐꓰ ꓮꓽ ꓚꓵ ꓐꓰ ꓙꓻ ꓡꓯꓽ ꓘꓳ ꓟꓽ ꓠ꓾ ꓮꓽ ꓚꓵ ꓐꓰ ꓪꓽ ꓡꓯꓽ ꓘꓳ ꓟꓽ ꓠ꓾ ꓫꓴꓹ ꓡꓯꓽ ꓘꓳ ꓟꓽ ꓠ ꓗꓷ ꓡꓰ ꓝꓲ ꓟ ꓘꓳ-ꓪꓲ ꓬꓲ ꓟ ꓢꓶꓽ ꓟ ꓕꓱ ꓡꓱ ꓔꓳꓸ ꓫꓬꓹ ꓐꓷ꓿ ꓖꓳ ꓡꓱ ꓥ ꓟ ꓑꓶꓸ ꓓꓴ ꓣꓳ ꓠꓬ ꓮ ꓡꓲ ꓗꓷ ꓡꓰ ꓥ ꓟꓲ ꓠꓴ ꓟꓲ ꓓꓽ ꓟꓲ ꓮꓽ ꓟ ꓓꓻ ꓗꓪ ꓮꓽ ꓟ ꓔꓬ ꓥ ꓟꓲ ꓪꓴ-ꓢ ꓠꓯꓸꓼ ꓗꓪ ꓦ ꓠꓯꓸꓼ ꓗꓪ ꓠꓽ ꓠꓲ ꓔꓲ ꓢꓲꓽ ꓢꓲ ꓡꓰ ꓕꓯ ꓕꓯ ꓡꓰ ꓪꓴ-ꓢ ꓔꓯ ꓡꓯꓼ ꓙꓱ ꓢꓲ ꓠꓲ ꓠꓲꓹ ꓟ ꓥꓳ ꓟ ꓗꓪ ꓪꓴ-ꓢ ꓤ ꓠꓱ ꓐꓴ ꓠꓲꓹ ꓟ ꓕꓲ ꓟ ꓬꓰ ꓟ ꓗꓪ ꓠꓬ ꓕꓶꓻ ꓕꓶꓻ ꓬꓲꓼ ꓡꓯ ꓐꓯ ꓓꓴ ꓟ ꓡꓲ ꓟ ꓕꓲ ꓟ ꓕꓲ ꓟ ꓥ꓿ ꓘꓳ-ꓪꓲ ꓗꓪ ꓐꓰ ꓓꓱꓼ ꓓꓳ ꓡ ꓟ ꓬꓲ ꓢꓶꓽ ꓥꓪꓽ ꓟ ꓕꓲ ꓟ ꓠꓬ ꓫꓵꓽ ꓥ꓿ ꓙ ꓟꓳ ꓔ ꓟ ꓔꓶ ꓙꓱꓽ ꓔꓯ ꓐꓬ ꓡꓰ ꓝꓲ ꓬꓲ ꓔꓶ ꓙꓱꓽ ꓟꓳꓻ ꓙ ꓔ ꓟ ꓗꓪ ꓟꓽ ꓛꓵ ꓝꓲ ꓞꓳ ꓤ ꓔꓯ ꓕꓱ ꓡꓱ ꓔ ꓐꓷ꓿ ꓝꓲ ꓓꓴ 15 ꓕꓱ 36 41 ꓝꓲ ꓗꓪ ꓡꓳ ꓠꓬ ꓕꓯ ꓮꓽ ꓠꓱ ꓗꓪ ꓟ ꓒꓳ-ꓡꓳ ꓐꓰ ꓐ-ꓠ-ꓐ ꓠꓬ ꓔꓶ ꓙꓱꓽ ꓔꓶ ꓔ ꓥ꓿ ꓧꓶꓸ ꓕꓯ ꓖꓰ ꓗꓴ ꓟ ꓗꓪ ꓣꓳ ꓝꓮꓲ ꓕꓲ ꓧꓪꓹ ꓖꓰ ꓢꓲ ꓠꓲ ꓶꓼ ꓓꓳ ꓫꓱꓹ ꓓꓳ ꓟ ꓕꓱ ꓡꓱ ꓟꓲꓽ ꓟ ꓙꓲ ꓙꓲ ꓩꓴ ꓡꓯ ꓐꓯ ꓓꓴ ꓟ ꓔꓶ ꓙꓱꓽ ꓔꓶ ꓔꓳ꓿ ꓖꓳ ꓡꓱ ꓥ ꓟꓲ ꓖꓳ ꓗꓪ ꓘꓶꓻ ꓡꓶꓽ ꓬꓲ ꓓꓴ ꓙꓳ ꓪ꓿ ꓒꓳ-ꓡꓳ ꓐꓯˍ ꓟ ꓠꓬ ꓬꓳ-ꓦ ꓟ-ꓘꓳ ꓔꓯ ꓧꓳꓽ ꓠꓲꓹ ꓟꓽ ꓫꓵ꓾ ꓐ-ꓠ-ꓐ ꓐꓯˍ ꓟ ꓠꓬ ꓧꓳꓽ ꓠꓲꓹ ꓫꓵ꓾ ꓕꓲ ꓟ ꓕꓲ ꓖ ꓕꓲ ꓟ ꓕꓲ ꓖ ꓧꓹ ꓬꓲ ꓖꓴ ꓪ꓿ ꓠꓬꓲꓸ ꓟꓲ ꓘꓳ-ꓪꓲ ꓕꓱ ꓟ ꓠꓲ ꓥ ꓟꓲ ꓔꓶ ꓙꓱꓽ ꓕꓱ ꓟ ꓔꓯ ꓒꓬꓽ ꓩꓴ ꓓꓴ ꓥ ꓪ꓿ ꓣꓳ ꓓꓰ ꓓꓵꓽ ꓙꓽ ꓔ ꓟ ꓠꓯꓸ ꓦꓬꓼ ꓕꓱ ꓡꓱ ꓬꓰ ꓓꓴ ꓥ꓿ ꓮ ꓟꓶ ꓦ ꓐ ꓠꓬꓲꓽ ꓢ ꓟꓽ ꓗꓪ ꓥꓪ ꓕꓱ ꓡꓱ ꓬꓰ ꓓꓴ ꓥ ꓐꓯˍ ꓟ ꓟꓲꓽ ꓐꓬꓱꓼ ꓧꓽ ꓙꓲ ꓟ ꓔꓯ ꓠꓬ ꓠꓻ ꓫꓵꓽ ꓐꓵꓽ ꓟꓵ ꓠꓻ ꓫꓵꓽ ꓕꓱ ꓟ ꓠꓲ ꓣꓳ ꓐꓬ ꓩꓴ ꓖꓴ ꓣꓳ ꓒꓳꓹ ꓩꓴ ꓖꓴ ꓔꓶ ꓙꓱꓽ ꓔꓶ ꓔ ꓟ ꓒꓬꓱꓼ ꓡ ꓟꓽ ꓓ꓿ ꓬꓲ ꓖꓳ ꓡꓱ ꓗꓷ ꓡꓰ ꓪ꓿ ꓕꓱ ꓟ ꓠꓬ ꓪꓴ-ꓢ ꓟꓲꓽ ꓟ ꓬꓲꓻ ꓗꓸ ꓟꓽ ꓘꓳ ꓓꓴ ꓬꓲ ꓚꓱꓹ ꓓꓽ ꓟ ꓓꓳ ꓡ꓿ ꓖꓳ ꓡꓱ ꓥ ꓟꓲ ꓗꓸ ꓟꓽ ꓘꓳˍ ꓥ ꓟꓲ ꓗꓸ ꓘꓳˍ ꓟ ꓕꓲ ꓚꓱꓹ ꓗꓪ ꓠꓬꓲꓸ ꓟꓲ ꓣꓳ ꓞꓳ ꓪꓴ-ꓢ ꓠꓬ ꓪꓴ-ꓢ ꓬꓲ ꓟꓲꓽ ꓠꓬ ꓣꓳ ꓬꓰ ꓠ ꓗꓹ ꓡꓯꓼ ꓕꓲ ꓙꓰ ꓟꓽ ꓐ ꓡ ꓥ ꓟꓲ ꓪꓽ ꓘꓴ ꓙ ꓟ ꓗꓪ ꓐꓰ ꓪꓽ ꓘꓴˍ ꓟ ꓗꓪ ꓐꓰ ꓬꓲ ꓫꓵꓹ ꓙꓵ ꓠꓴ ꓮ ꓡꓲ ꓐ ꓡ ꓕꓲ ꓛꓱꓽ ꓗꓪ ꓪꓴ-ꓢ ꓡꓰ ꓠꓴ ꓔꓯ ꓔꓱꓹ ꓠꓬꓲ ꓔꓬ ꓡꓳ꓿ ꓥꓪ ꓟꓲꓽ ꓥꓪ ꓤ ꓕꓱ ꓟ ꓠꓬ ꓮ ꓡꓲ ꓥ ꓬꓲ ꓔꓶ ꓙꓱꓽ ꓟ ꓔꓯ ꓟꓽ ꓒꓬꓱꓼ ꓡ ꓕꓯ ꓬꓲ ꓠꓲꓹ ꓟ ꓙꓬ ꓟꓽ ꓙꓬ ꓪꓴ-ꓢ ꓕꓱ ꓡꓱ ꓡꓳꓸ ꓠꓬꓲ ꓔꓬ꓿ ꓬꓲ ꓔꓶ ꓙꓱꓽ ꓟ ꓟꓽ ꓒꓬꓱꓼ ꓡ ꓖꓶ ꓠꓲ ꓬꓲ ꓠꓽ ꓠꓲꓹ ꓟ ꓟꓽ ꓙꓬ꓿ ꓕꓲ ꓕꓲ ꓛꓱꓽ ꓟ ꓟꓽ ꓒꓬꓱꓼ ꓡ ꓖꓶ ꓕꓱ ꓗꓪ ꓕꓲ ꓟꓲꓽ ꓔꓲ ꓬꓲ ꓔꓬ ꓢꓰꓽ ꓐꓰ ꓐꓰ ꓪꓴ-ꓢ ꓠꓲꓹ ꓒꓴ ꓓꓴ ꓠꓯꓸꓼ ꓗꓪ ꓣꓳ ꓥ ꓟꓲ ꓣꓳ ꓔꓶ ꓙꓱꓽ ꓐꓬ ꓡꓰ ꓥ ꓟꓲ ꓠꓲꓹ ꓟ ꓕꓽ ꓙꓬ ꓡꓰ꓿ ꓕꓲ ꓚꓱꓹ ꓟꓽ ꓥ ꓕꓲ ꓚꓱꓹ ꓪꓴ-ꓢ ꓠꓯꓸꓼ ꓗꓪ ꓢꓯꓼ ꓕꓵꓼˍ ꓟ ꓗꓪ ꓢꓯꓼ ꓕꓽ ꓐ ꓡꓰ ꓝꓲ ꓐꓰ ꓢꓯꓼ ꓖꓶˍ ꓥꓳ꓿ ꓝꓮꓲ ꓛꓳꓽ ꓟ ꓕꓲ ꓟ ꓘꓳ-ꓪꓲ ꓗꓪ ꓐꓰ ꓓꓱꓼ ꓓꓳ ꓡ ꓟ ꓬꓲ ꓢꓶꓽ ꓛꓳꓽ ꓟ ꓕꓲ ꓟ ꓠꓬ ꓮꓸ ꓫꓵ ꓥ꓿ ꓐꓽ ꓧꓳꓹ ꓓꓰꓽ ꓒꓲ ꓫꓵꓽ ꓙꓲ ꓟꓴ ꓪꓴ-ꓢ ꓟꓲꓽ ꓙꓬ ꓗꓪ ꓙꓲ ꓟꓴ ꓚꓱꓹ ꓛꓱꓼ ꓡꓳ꓿ ꓮꓸ ꓫꓵ ꓪꓴꓸ ꓠꓬꓲ ꓙꓲ ꓟꓴ ꓚꓱꓹ ꓥ ꓪꓴꓸ ꓗꓪ ꓙꓰ ꓟꓽ ꓪ ꓓꓴ ꓟ ꓖꓯ ꓘꓳ-ꓪꓲ ꓟ ꓠꓲ ꓠꓻ ꓪꓽ ꓠꓲꓹ ꓤꓲ ꓠꓲ ꓘꓳ-ꓪꓲ ꓟ ꓠꓲ ꓠꓯ ꓪꓴꓸ ꓟ ꓑꓶꓸ ꓓꓴ ꓥ ꓪꓴꓸ ꓗꓪ ꓙꓰ ꓟꓽ ꓪ꓿ ꓥ ꓟꓲꓽ ꓟ ꓕꓲ ꓟꓲꓽ ꓟ ꓬꓲ ꓟꓽ ꓪ ꓓꓴ ꓟ ꓘꓳ-ꓪꓲ ꓠꓻ ꓓꓴ ꓟ ꓠꓲ ꓐꓵ ꓟꓵ ꓠꓻ ꓫꓵꓽ ꓠꓻ ꓓꓴ ꓟ ꓠꓯ ꓠꓯ ꓐꓯ ꓓꓴ ꓟ ꓙꓲ ꓟꓴ ꓚꓱꓹ ꓪꓴ-ꓢ ꓟꓲꓽ ꓙꓬ ꓗꓪ ꓢꓸ ꓬꓲꓼ ꓚꓱꓹ ꓪꓴꓸ ꓟ ꓓꓱꓼ ꓓꓳ ꓡ ꓪ꓿ ꓘꓳ-ꓪꓲ ꓗꓪ ꓐꓰ ꓓꓱꓼ ꓓꓳ ꓡ ꓟ ꓬꓲ ꓢꓶꓽ ꓠꓬ ꓕꓱ ꓡꓱ ꓔ ꓐꓷ꓿ ꓬꓲ ꓚꓰꓹ ꓪꓴꓸ ꓕꓳ ꓶ 3 ꓕꓱ 12 ꓝꓲꓸ 13 ꓝꓲꓸ ꓗꓪ ꓡꓳꓸ ꓠꓬꓹ ꓕꓯ ꓮꓸ ꓓꓯ ꓐꓰ ꓲ ꓪꓽ ꓠꓬ ꓙꓲ ꓟꓴ ꓡꓯꓽ ꓘꓳˍ ꓥ꓿ ꓲ ꓪꓽ ꓠꓲ ꓐꓯ ꓥꓳ ꓐꓯ ꓠꓬ ꓥ ꓔꓯ ꓩꓴ ꓠꓲ ꓜꓽ ꓐꓯ ꓧꓪꓽ ꓜꓽ ꓥ꓿ ꓮꓸ ꓓꓯ ꓠꓲ ꓐꓯ ꓥꓳ ꓐꓯ ꓠꓬ ꓥ ꓔꓯ ꓠꓴ ꓠꓲ ꓚꓰꓺ ꓣꓳ ꓡ ꓟ ꓜꓽ ꓟꓶ ꓜꓽ ꓟ ꓠꓲ ꓜꓽ ꓐꓯ ꓧꓪꓽ ꓠꓲ ꓜꓽ ꓥ꓿ ꓙꓲ ꓟꓴ ꓡꓯꓽ ꓘꓳ ꓚꓱꓹ ꓪꓴ-ꓢ ꓗꓹ ꓛꓲˍ ꓡ ꓗꓹ ꓟꓽ ꓛꓲ꓿ ꓠꓬꓲꓸ ꓟꓲ ꓣꓳ ꓥ ꓟꓲ ꓕꓱ ꓡꓱ ꓫꓵꓽ ꓟꓲꓽ ꓑꓶꓸ ꓙꓳ ꓡ ꓕꓯ ꓘꓳ-ꓪꓲ ꓠꓻ ꓫꓵꓽ ꓐꓵꓽ ꓟꓵ ꓠꓻ ꓫꓵꓽ ꓕꓱ ꓡꓱ ꓙꓳ ꓡ ꓕꓯ ꓙꓲ ꓟꓳ ꓓꓴ ꓮꓽ ꓟꓬꓹ ꓙꓳ ꓡ꓿ ꓳ ꓣꓳ ꓟ ꓔꓯ ꓟꓽ ꓘꓶꓸ ꓪ ꓓꓴ ꓟ ꓖꓶ ꓐꓵꓽ ꓟꓵ ꓠꓻ ꓫꓵꓽ ꓟ ꓠꓻ ꓪ ꓠꓲ ꓥ ꓖꓶ ꓖꓰ ꓟꓽ ꓙꓲ ꓧꓪꓹ ꓟꓽ ꓘꓶꓸ ꓪ ꓐꓯ ꓠ ꓗꓸ ꓡꓯ ꓥꓳ꓿ ꓝꓮꓲ ꓠꓬ ꓬꓲ ꓫꓵꓹ ꓙꓰ ꓟꓲꓽ ꓙꓲˍ ꓟ ꓟꓲꓽ ꓬꓰ ꓠ ꓗꓹ ꓟ ꓥ ꓟꓲ ꓕꓱ ꓟꓽ ꓑꓶꓸ ꓓꓴ ꓕꓱ ꓟꓽ ꓑꓶꓸ ꓓꓴ ꓠꓻ ꓫꓵꓽ ꓕꓱ ꓔ ꓟꓽ ꓑꓶꓸ ꓓꓴ ꓬꓰ ꓟꓽ ꓪ ꓐꓯˍ ꓟ ꓑ ꓧꓳꓹ ꓚꓱꓹ ꓓꓲꓽ ꓒꓲꓹ ꓫꓵꓽ ꓚꓱꓹ ꓙꓲ ꓟꓳ ꓚꓱꓹ ꓮꓽ ꓟꓬꓹ ꓓꓳ ꓡ꓿ ꓠꓬꓲꓸ ꓟꓲꓽ ꓪꓴ-ꓢ ꓠꓬ ꓠꓴ ꓮ ꓡꓲ ꓐꓰ ꓑ ꓧꓳꓹ ꓔ ꓥ ꓟꓲ ꓠꓴ ꓚꓽ ꓚꓽ ꓑ ꓧꓳꓹ ꓔ ꓬꓲ ꓚꓵ ꓥ ꓡ꓿ ꓮꓽ ꓔꓳꓸ ꓟ ꓔꓯ ꓑ ꓧꓳꓹ ꓢꓲ ꓠꓴ ꓡꓯꓼ ꓟꓽ ꓡꓳ ꓡꓳ ꓔꓬ ꓡ ꓐꓯˍ ꓟ ꓪꓴ-ꓢ ꓠꓬ ꓣꓳ ꓠꓲꓹ ꓟ ꓔꓯ ꓢꓷꓸ ꓢꓴ ꓥ꓿ ꓖꓳ ꓠꓬ ꓮ ꓡꓲ ꓫꓵꓽ ꓙꓳˍ ꓥ ꓟꓲ ꓣꓳ ꓬꓰ ꓐ ꓡ ꓕ ꓑꓳꓸ ꓡꓯꓼ ꓡꓳ ꓛꓲ ꓡꓳ ꓡꓳ ꓟꓲꓽ ꓟ ꓬꓰ ꓠ ꓔ꓿ ꓟꓽ ꓣꓳ ꓠꓲ ꓕꓲ ꓫꓵꓽ ꓤ ꓪꓴꓸ ꓓꓵꓽ ꓔꓯ ꓤ ꓠꓹ ꓕꓽ ꓠꓬꓲꓸ ꓟꓬꓱ ꓓꓴ ꓠꓽ ꓠꓲ ꓙꓰ ꓟꓽ ꓘꓴ ꓐꓯ ꓢꓲ ꓗꓪ ꓗꓪ ꓓꓳꓽ ꓓꓳꓽ ꓪ ꓡꓰ ꓐꓰ ꓠꓻ ꓠꓽ ꓟꓽ ꓠꓹ ꓪ ꓡꓰ ꓖꓶ ꓙꓰ ꓐꓴˍ ꓐꓯ ꓠꓬ ꓪꓴꓸ ꓟ ꓔꓯ ꓑ ꓧꓳꓽ ꓔ ꓪ ꓡꓰ ꓘꓳ-ꓪꓲ ꓟ ꓔꓯ ꓑ ꓧꓳꓽ ꓢꓲ ꓠꓲ ꓠꓻ ꓫꓵꓽ ꓐꓵꓽ ꓟꓵ ꓠꓻ ꓫꓵꓽ ꓟ ꓔꓯ ꓑ ꓧꓳꓽ ꓢꓲ ꓠꓲ ꓮ ꓡꓲ ꓧꓪꓽ ꓠꓯꓹ ꓠꓯ ꓮ ꓡꓲ ꓐꓯ ꓠ ꓗꓷ ꓡꓰ ꓢ ꓗꓪ ꓪꓴ-ꓢ ꓠꓲ ꓠꓬ ꓠꓴ ꓚꓽ ꓚꓽ ꓥ ꓡ ꓬꓲ ꓚꓵ ꓥ ꓡ ꓮꓽ ꓔꓳ ꓑ ꓧꓳꓹ ꓔꓬ ꓥ ꓪꓴꓸ ꓟ ꓔꓯ ꓢꓸ ꓬꓲꓼ ꓔꓬ ꓥ ꓐꓯ ꓓꓴ ꓟ ꓪꓴ-ꓢ ꓬꓲ ꓢꓷꓸˍ ꓥ꓿ ꓣꓳ ꓠꓬ ꓪꓴꓸ ꓡꓰ ꓕꓽ ꓬꓰ ꓣꓳ ꓠꓽ ꓠꓬ ꓮ ꓡꓲ ꓔ ꓥ ꓟꓲ ꓣꓳ ꓐ ꓡ ꓕꓲ ꓚꓱꓹ ꓗꓪ ꓠꓬ ꓛꓽ ꓐꓲ ꓘꓴ ꓕꓴ ꓟꓲ ꓠꓯ ꓗꓪ ꓢꓯꓸ ꓔꓬ ꓕꓯ ꓪꓴ-ꓢ ꓬꓲ ꓠꓲꓹ ꓒꓴˍ ꓟ ꓠꓯꓸꓼ ꓗꓪ ꓢꓯꓼ ꓕꓵꓼ ꓢꓯꓼ ꓒꓴ ꓠ ꓔ ꓥ꓿ ꓕꓲ ꓚꓱꓹ ꓟꓽ ꓖ ꓕꓲ ꓚꓱꓹ ꓙꓰ ꓕꓲ ꓚꓱꓹ ꓙꓰ ꓟꓽ ꓠꓸ ꓠꓬ ꓕꓲ ꓚꓱꓹ ꓚꓳ ꓢꓲ ꓠꓲ ꓪꓴ-ꓢ ꓟꓲꓽ ꓗꓪ ꓢꓯꓼ ꓕꓵꓼ ꓠꓹ ꓟ ꓕꓽ ꓟꓲ ꓡꓰ ꓝꓲ꓿ ꓮ ꓡꓲꓳ ꓐꓯ ꓠꓬ ꓣꓳ ꓔꓯ ꓘꓳ-ꓪꓲ ꓠꓻ ꓓꓴ ꓞꓲ ꓗꓴꓸ ꓠꓻ ꓫꓵꓽ ꓐꓵꓽ ꓟꓵ ꓠꓻ ꓫꓵꓽ ꓕꓱ ꓟ ꓠꓲ ꓣꓳ ꓔꓯ ꓕꓱ ꓟꓬ ꓫꓵꓽ ꓗꓪ ꓦ ꓗꓪ ꓢꓯꓼ ꓐꓽ ꓡꓰ ꓝꓲˍ ꓟ ꓬꓲ ꓟꓸ ꓟꓲ ꓓꓽ ꓟ ꓕꓱ ꓡꓱ ꓙꓳˍ ꓟ ꓑꓶꓸ ꓓꓴ ꓧꓲꓸ ꓡꓰˍ ꓟ ꓥ ꓟꓲ ꓠꓴ ꓧꓲꓸ ꓡꓰˍ ꓥ ꓟꓲ ꓒꓲ-ꓕꓱ ꓧꓲꓸ ꓢꓲ ꓠꓲ ꓬꓲꓻ ꓡꓴꓽ ꓐꓱ ꓗꓪ ꓞꓰꓻ ꓓꓵꓽ ꓡꓰˍ ꓥ ꓟꓲ ꓚꓱꓹ ꓬꓲꓼ ꓡ ꓢꓲ ꓒꓽꓳ ꓡꓯꓼ ꓒꓯꓹ ꓟ ꓗ ꓑꓳꓸ ꓛꓱ ꓪꓴ ꓠꓴ ꓮꓸ ꓫꓵ ꓣꓳ ꓠꓬ ꓧꓲꓸ ꓙꓳ ꓬꓯꓼ ꓥ ꓣꓴ ꓡꓰ ꓣꓴ ꓟꓵ ꓟꓽ ꓢꓲ ꓬꓰ-ꓢꓴ ꓕꓱ ꓡꓱ ꓟꓽ ꓐꓯˍ ꓙꓵꓻ ꓠꓲꓹ ꓣꓳ ꓢꓴ ꓐꓯ ꓢꓲ ꓖꓳ ꓓꓳ ꓡ꓿ ꓠꓬꓲꓸ ꓟꓲ ꓣꓳ ꓥ ꓟꓲ ꓦꓲ ꓡꓲ ꓢꓲ ꓞꓰꓻ ꓡꓰ ꓟꓲ ꓖꓳ ꓡꓱ ꓢꓯꓼ ꓬꓰ-ꓢꓴ ꓔꓯ ꓚꓱꓹ ꓡ꓿ ꓙꓲ-ꓢꓴ ꓬꓰ-ꓢꓴ ꓬꓲ ꓖꓳ ꓓꓱ ꓗꓷ ꓶ ꓡꓰ ꓥ ꓟꓲ ꓦ ꓠꓲꓹ ꓠꓯꓸꓼ ꓗꓪ ꓦ ꓕꓲ ꓛꓱꓽ ꓗꓪ ꓕꓽ ꓗꓷ ꓶ ꓡꓰ ꓝꓲ꓿ ꓦ ꓗꓪ ꓙ ꓙꓰ ꓜꓽ ꓠ ꓗꓷ ꓡꓰ ꓥ ꓟꓲ ꓪꓴ-ꓢ ꓔꓯ ꓪꓽ ꓘꓴ ꓢꓲ ꓠꓲ ꓪꓴ-ꓢ ꓠꓲ ꓜꓽ ꓟꓽ ꓝꓮꓲ ꓕꓲ ꓧꓪꓹ ꓞꓹ ꓞꓹ ꓡꓱꓼ ꓡ ꓢꓲ ꓠꓲ ꓜꓽ ꓞꓹ ꓟ ꓜꓽ ꓪ ꓡꓰ ꓝꓲ꓿ ꓟꓽ ꓔꓲ ꓢꓲꓽ ꓗꓷ ꓡꓰ ꓥ ꓟꓲ ꓪꓴ-ꓢ ꓠꓯꓸꓼ ꓗꓪ ꓔꓲ ꓢꓲꓽ ꓠꓲ ꓠꓹ ꓟ ꓬꓲ ꓔꓯ ꓪꓽ ꓘꓴˍ ꓟ ꓶꓻ ꓓꓰꓽˍ ꓟ ꓗꓪ ꓐꓰ ꓖꓳ ꓡꓱ ꓢꓯꓼ ꓕꓵꓼ ꓓꓴ ꓬꓰ ꓡꓯ꓿ ꓔꓶ ꓙꓱꓽ ꓐꓬ ꓡꓰˍ ꓥ ꓟꓲ ꓕꓲ ꓕꓲ ꓔꓶ ꓙꓱꓽ ꓟ ꓟꓽ ꓒꓬꓱꓼ ꓡ ꓥ ꓟꓲ ꓝꓮꓲ ꓬꓲ ꓚꓱꓹ ꓚꓳ ꓢꓲ ꓚꓳ ꓠꓬꓲ ꓪꓴ-ꓢ ꓚꓱꓽ ꓟ ꓠꓯꓸꓼ ꓗꓪ ꓢꓯꓼ ꓕꓵꓼ ꓠꓲꓹ ꓟ ꓕꓽ ꓐꓬ ꓡꓰ ꓝꓲ꓿ ꓠꓬꓲꓸ ꓟꓲ ꓟꓲ ꓠꓯ ꓕꓱ ꓟ ꓠꓯꓸꓼ ꓗꓪ ꓟꓵꓽ ꓕꓯ ꓗꓳꓹ ꓕꓯ ꓐꓵꓽ ꓟꓵ ꓠꓻ ꓫꓵꓽ ꓕꓱ ꓟ ꓑꓶꓸ ꓓꓴ ꓮ ꓡꓲ ꓗꓪˍ ꓟꓲ ꓬꓲ ꓖꓳ ꓡꓱ ꓘꓳ-ꓪꓲ ꓠꓻ ꓡ ꓕꓯ ꓪꓴ-ꓢ ꓟꓽ ꓠꓲꓹ ꓒꓴˍ ꓟ ꓠꓬ ꓟꓽ ꓫꓵꓽ ꓪ ꓠꓹ ꓟ ꓮꓽ ꓟ ꓓꓻ ꓟ ꓟꓲ ꓓꓻ ꓟꓲ ꓗꓷ ꓬꓲ ꓖꓴ ꓥ ꓟꓲ ꓗꓷ ꓡ ꓥ ꓟꓲ ꓜꓲ ꓡꓯꓽ ꓘꓳ ꓟꓽ ꓠꓸ ꓥ ꓟꓲ ꓪꓴ-ꓢ ꓠꓲꓹ ꓒꓴˍ ꓟ ꓠꓯꓸꓼ ꓗꓪ ꓦ ꓕꓲ ꓛꓱꓽ ꓗꓪ ꓕꓶꓻ ꓕꓶꓻ ꓐꓰ ꓬꓰ ꓠꓹ ꓟ ꓧꓪꓸ ꓛꓲ ꓔ ꓓꓴ ꓬꓰ ꓡꓯ꓿ ꓖꓳ ꓡꓱ ꓠꓬꓲ ꓮ ꓡꓲ ꓫꓵꓽ ꓔꓳꓹ ꓜꓳꓽˍ ꓥ ꓟꓲ ꓪꓴ-ꓢ ꓤ ꓠꓱ ꓠꓬ ꓠꓲꓹ ꓪꓴꓽ ꓪꓴꓽ ꓔꓬ ꓮꓽ ꓠꓱ ꓬꓲ-ꓢꓷ-ꓡꓰ ꓐꓴ ꓠꓬ ꓥꓪ ꓠꓴꓽ ꓠꓽ ꓐꓳ ꓡꓳˍ ꓡꓰˍ ꓐꓷ ꓚꓬ ꓑꓴˍ ꓡꓰˍ ꓐꓷ ꓐꓯ ꓕꓽ ꓠꓽ ꓠꓲ ꓪꓴ-ꓢ ꓠꓲꓹ ꓦꓶ ꓡ ꓢꓲ ꓠꓲ ꓘꓶꓸ ꓠꓽ ꓟꓵꓽ ꓗꓪ ꓟꓽ ꓓꓵꓽ ꓝꓲ ꓡꓲ ꓞꓲ ꓘꓳꓼ ꓡꓲ ꓛꓲ ꓗꓪ ꓶꓻ ꓚꓳ ꓔꓬ ꓝꓲ ꓢꓲ ꓠꓲ ꓫꓸ ꓙꓵ ꓢꓲ ꓖꓳ ꓗꓪ ꓢꓯꓼ ꓟꓬ ꓖꓳ ꓗꓪ ꓖꓴ ꓡꓰ ꓪ꓿ ꓠꓬꓲꓸ ꓟꓲ ꓣꓳ ꓥ ꓟꓲ ꓠꓲꓹ ꓐꓽ ꓡꓰ ꓖꓴ ꓠꓻ ꓫꓵꓽ ꓑꓶꓸ ꓓꓴ ꓢꓯꓼ ꓐꓽ ꓡꓰ ꓖꓴ ꓠꓲꓹ ꓟ ꓣꓳ ꓡꓰ ꓖꓴ ꓙꓵꓻ ꓠꓲꓹ ꓢꓯꓼ ꓐꓽ ꓡꓰ ꓖꓴ ꓥꓳ ꓐꓯ ꓠꓬ ꓣꓳ ꓥ ꓟꓲ ꓥꓳ ꓡꓳꓸ ꓔ ꓟ ꓪꓴ-ꓢ ꓬꓲ ꓗꓴꓷꓼ ꓗꓪ ꓛꓲ ꓟꓽ ꓓ꓿ ꓮ ꓡꓲ ꓔ ꓡꓰ ꓔ ꓕꓳ ꓥꓪ ꓠꓬ ꓙꓱ ꓡꓰ ꓙꓳ ꓘꓳ-ꓪꓲ ꓠꓻ ꓫꓵꓽ ꓮ ꓠꓬ ꓠꓻ ꓡꓰ ꓠꓽ ꓫꓵꓻ ꓡꓰ ꓪꓴ-ꓢ ꓠꓯꓸꓼ ꓗꓪ ꓥꓳ꓾ ꓢꓯꓸ ꓡꓰ ꓪꓴ-ꓢ ꓠꓯꓸꓼ ꓗꓪ ꓥꓳ꓿ ꓮ ꓡꓲ ꓔ ꓡꓰ ꓥꓪ ꓠꓴ ꓓꓵꓽ ꓙ ꓚꓱꓹ ꓕꓱ ꓟ ꓠꓬ ꓪꓴ-ꓢ ꓔꓯ ꓥꓳꓺˍ ꓟ ꓠꓬ ꓮꓽ ꓠꓱ ꓗꓪ ꓟ ꓫꓬꓼ ꓓ ꓘꓶ ꓟꓲ ꓢ ꓘꓶ ꓮ ꓐꓲ ꓠꓲ ꓖꓳ ꓬꓲ ꓪꓽ ꓢ ꓣꓳ ꓠꓬ ꓮꓸ ꓔꓳꓸ ꓟ ꓠꓽ ꓧꓶꓸ ꓕꓯ ꓠꓬꓲ ꓟꓽ ꓞꓲ ꓫꓵꓽ ꓩꓴꓸ ꓓꓴ ꓞꓽ ꓡ ꓝꓲˍ ꓥ ꓐꓯˍ꓿ ꓪꓴꓸ ꓕꓯ ꓮ ꓟꓶ ꓕꓲ ꓧꓪꓹ ꓤ ꓠꓴ ꓪꓽ ꓔꓯ ꓐꓯ ꓖꓶˍ ꓠꓲ ꓮ ꓔꓯ ꓤ ꓥꓶ ꓐꓯ ꓖꓶ ꓟꓽ ꓥꓶ꓿ ꓪꓴꓸ ꓡꓰ ꓧꓶꓽ ꓧꓶꓹ ꓐꓽ ꓡ ꓚꓲ ꓐꓶ ꓟꓶˍ ꓕꓽ ꓟꓽ ꓥꓶ ꓟꓽ ꓥꓶˍ ꓟ ꓑꓶꓸ ꓓꓴ ꓮ ꓔꓳ ꓐꓱꓽ ꓗꓪ ꓚꓬꓴ ꓚꓬꓴ ꓡ ꓡꓰ ꓥꓪ ꓠꓴꓽ ꓡ ꓪꓴ-ꓢ ꓔꓯ ꓦ ꓡꓱˍ ꓥꓳ꓿ ꓟꓽ ꓚꓬꓴ ꓙ ꓡ ꓡꓰ ꓦ ꓡꓱˍ ꓥꓳ꓿ ꓠꓬꓲꓸ ꓟꓲ ꓘꓳ-ꓪꓲ ꓕꓱ ꓟ ꓥ ꓟꓲ ꓠꓻ ꓫꓵꓽ ꓕꓱ ꓟ ꓥ ꓟꓲ ꓠꓻ ꓡ ꓡꓰ ꓦ ꓡꓱˍ ꓥꓳ꓿ ꓫꓵꓻ ꓡ ꓡꓰ ꓦ ꓡꓱˍ ꓥꓳ꓿ ꓟꓽ ꓠꓻ ꓡ ꓡꓰ ꓦ ꓡꓱˍ ꓥꓳ꓿ ꓮ ꓡꓲ ꓗꓷ ꓡꓰ ꓗꓷ ꓮ ꓡꓲ ꓔ ꓡꓰ ꓔ ꓪꓴ-ꓢ ꓔꓯ ꓐꓰ ꓙꓲ ꓖꓶ ꓢꓲ ꓠꓲꓹ ꓐꓯ ꓖꓰ ꓚꓱꓹ ꓟꓽ ꓙꓳ ꓐꓰ ꓕꓶꓻ ꓕꓶꓻ ꓡꓰ ꓣꓳ ꓦꓰꓼ ꓚꓱꓹ ꓗꓪ ꓕꓶꓻ ꓕꓶꓻ ꓦꓰꓼ ꓓꓳ ꓬꓰ ꓡꓯ꓿ ꓟꓽ ꓥ ꓢꓲ ꓠꓲ ꓪꓴ-ꓢ ꓟꓽ ꓙꓳ ꓢꓴ ꓪꓴ-ꓢ ꓟꓽ ꓔꓬ ꓢꓴˍ ꓡꓰ ꓐꓰ ꓣꓳ ꓥ ꓟꓲ ꓪꓰꓼ ꓡꓰ ꓟꓶ ꓪꓰꓼ ꓡꓰ ꓢꓴˍ ꓡꓰ ꓔ ꓠꓬ ꓖꓳ ꓡꓱ ꓔ ꓢꓴˍ ꓡꓰ ꓗꓹ ꓠꓬ ꓖꓳ ꓡꓱ ꓗꓹ ꓠꓬ ꓥꓳ ꓐꓯ ꓠꓬ ꓪꓴ-ꓢ ꓠꓬ ꓣꓳ ꓐꓱ ꓣꓳ ꓔꓯ ꓗꓹ ꓛꓲ ꓓꓴ ꓟꓽ ꓙꓳ꓿ ꓥ ꓜꓽ ꓕꓱ ꓟ ꓬꓲ ꓖꓽ ꓡꓱꓸ ꓟꓽ ꓥꓳ ꓫꓵ ꓕꓱ ꓡꓱ ꓐꓯ ꓠꓲ ꓣꓳ ꓔꓯ ꓠꓲꓹ ꓢꓲꓽ ꓠꓲꓹ ꓢꓲ ꓚꓱꓹ ꓪꓴ-ꓢ ꓠꓲ ꓕꓱ ꓡꓱ ꓢꓪꓸ ꓡ ꓥ꓿ ꓖꓳ ꓡꓱ ꓠꓬ ꓡꓲ ꓔ ꓡꓲ ꓔ ꓪꓴ-ꓢ ꓟꓽ ꓙꓳ ꓢꓴ ꓪꓴ-ꓢ ꓔꓯ ꓟꓽ ꓢꓷꓸ ꓢꓴ ꓮ ꓠꓬ ꓙꓳ ꓡꓰ ꓙꓳ ꓣꓳ ꓠꓬ ꓠꓲꓹ ꓪꓴꓽ ꓪꓴꓽ ꓕꓶꓻ ꓕꓶ ꓪꓴ-ꓢ ꓠꓯꓸꓼ ꓗꓪ ꓢꓯꓸ ꓔꓬ ꓓꓴ ꓬꓰ ꓡꓯ ꓐꓯ ꓠꓲ ꓘꓳ-ꓪꓲ ꓬꓲ ꓟꓽ ꓢꓶꓽ ꓗꓪ ꓐꓰ ꓙꓻ ꓡꓯꓽ ꓘꓳˍ ꓟ ꓟꓸ ꓟꓲ ꓠꓬ ꓕꓱ ꓗꓪ ꓥꓳ꓿ ꓟꓸ ꓟꓲ ꓐꓱ ꓶ ꓕꓲ ꓘꓶꓽ ꓪꓽ ꓘꓴ ꓩꓴ ꓡ ꓥꓳ꓿ ꓥꓪ ꓠꓴꓽ ꓐꓹ ꓐ ꓪꓴ-ꓢ ꓠꓬꓲꓸ ꓟꓲ ꓥꓪ ꓠꓴꓽ ꓕꓱ ꓕꓲ ꓙꓵꓹ ꓗꓪ ꓑꓸ ꓙꓽ ꓟꓶ ꓡꓰˍ ꓟ ꓘꓳ-ꓪꓲ ꓬꓲ ꓟꓽ ꓢꓶꓽ ꓕꓱ ꓟ ꓔꓯ ꓟꓳꓻ ꓢꓳ ꓙ ꓡꓯꓽ ꓘꓳˍ ꓕꓯ ꓕꓱ ꓟ ꓠꓽ ꓙꓵꓹ ꓫꓵꓽ ꓠꓽ ꓟꓽ ꓓꓱꓼ ꓡꓳꓹ ꓫꓬꓼ ꓐꓷ ꓟꓽ ꓓꓱꓼ ꓡ ꓥ ꓟꓲ ꓮ ꓡꓲ ꓬꓰ ꓟꓽ ꓠ ꓟꓲ ꓠꓯ ꓕꓱ ꓟ ꓠꓯꓸꓼ ꓗꓪ ꓕꓱ ꓡꓱ ꓔꓳꓹ ꓜꓳꓽ ꓡ ꓕꓯ ꓥꓪ ꓠꓴꓽ ꓠꓬ ꓮꓸ ꓫꓵ ꓓꓱꓼ ꓡꓰ ꓓꓱꓼ ꓮ ꓠꓬ ꓶꓻ ꓡꓰ ꓶꓻ ꓮ ꓡꓲ ꓔ ꓡꓰ ꓔ ꓫꓵꓻ ꓡꓰ ꓠꓴ ꓡꓯ ꓖꓳ ꓗꓪ ꓢꓯꓸ ꓡꓰ ꓠꓴ ꓡꓯ ꓖꓳ ꓗꓪ ꓮ ꓡꓲ ꓥ ꓟꓲ ꓠꓴ ꓔꓯ ꓐꓰ ꓙꓲ ꓖꓰ ꓢꓲ ꓠꓱꓸ ꓐꓯꓼ ꓖꓰ ꓚꓱꓹ ꓟꓽ ꓙꓳˍ ꓟ ꓔꓯ ꓚꓵ ꓚꓵ ꓧꓪꓸ ꓛꓲ ꓔ ꓐ ꓡ ꓝꓲ ꓮꓸ ꓔꓳꓸ ꓐꓱꓻ ꓗꓪ ꓐꓰ ꓚꓬꓴ ꓙ ꓡ ꓟꓲ ꓥꓪ ꓪꓴ-ꓢ꓾ ꓟꓽ ꓚꓬꓴ ꓙ ꓡ ꓟꓲ ꓥꓪ ꓪꓴ-ꓢ꓾ ꓔꓲ ꓔꓲ ꓡꓰ ꓘꓳ-ꓪꓲ ꓠ ꓡ ꓟꓲ ꓥꓪ ꓪꓴ-ꓢ꓾ ꓟꓽ ꓠ ꓟꓲ ꓥꓪ ꓪꓴ-ꓢ ꓐꓰ ꓬꓲ ꓜꓲꓼ ꓐꓰ ꓓꓵꓽ ꓙ ꓢꓲ ꓠꓲ ꓙꓲ ꓚꓱꓹ ꓗꓪ ꓦ ꓡꓱˍ ꓟ ꓗꓪ ꓟꓲ ꓠꓯ ꓗꓪ ꓢꓯꓸ ꓔꓬ ꓟ ꓗꓪ ꓕꓶꓻ ꓕꓶꓻ ꓡꓰ ꓢꓯꓸ ꓔꓬ ꓪ ꓠꓹ ꓟ ꓬꓰ ꓙ ꓡꓯ ꓠꓯ ꓫꓸ ꓟꓴ ꓟꓸ ꓟꓲ ꓕꓱ ꓟ ꓕꓲ ꓣꓳ ꓡꓰ ꓕꓲ ꓣꓳ ꓠꓲꓹ ꓟ ꓠꓯꓸꓼ ꓗꓪ ꓓꓵꓽ ꓡꓰ ꓢꓲ ꓠꓲ ꓦ ꓗꓪ ꓢꓯꓼ ꓪꓽ ꓬꓲ ꓫꓵꓼ ꓣꓳ ꓟꓶ ꓓꓴ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿